ꓟꓸ ꓟꓲ ꓣꓳ ꓬꓲ ꓪꓴꓸ ꓙ ꓡꓯꓽ ꓘꓳ ꓠꓲꓹ ꓫꓵˍ ꓟ 2 ꓕꓲ-ꓟꓳ-ꓕꓲ-ꓪꓴ ꯊꓳ ꓶ 2 ꓕꓱ 20 ꓝꓲꓸ ꓗꓪ ꓐꓰ 26 ꓝꓲꓸ ꓗꓪ ꓛꓲ ꓥꓳ꓿ ꓮ ꓕꓯ ꓪꓴ-ꓢ ꓜꓱꓽ ꓐ ꓡ ꓟ ꓡꓳ ꓐꓯˍ꓿ ꓮ ꓕꓯ ꓕꓱ ꓗꓪ ꓬꓲ ꓠꓲꓹ ꓒꓴˍ ꓟ ꓟꓲꓽ ꓬꓰ ꓢꓴ ꓖꓶ ꓐꓯˍ ꓥ꓿ ꓟꓸ ꓟꓲ ꓪꓴꓸ ꓓꓵ ꓗꓪ ꓠꓬꓲ ꓪꓴꓸ ꓓꓵ ꓚꓳ ꓟꓽ ꓛꓳꓽ ꓠꓬꓹ ꓢꓴ ꓥ꓿ ꓮꓽ ꓙꓵ ꓛꓳꓽ ꓠꓽ ꓔ ꓪꓰ ꓡꓰ ꓖꓶ ꓮꓽ ꓝꓮꓲ ꓠꓲꓹ ꓐꓯ ꓟꓸ ꓟꓲ ꓖꓶ ꓢꓴ ꓝꓮꓲ ꓠꓽ ꓔ ꓟ ꓑꓶꓸ ꓓꓴ ꓠꓲ 20 ꓝꓲꓸ ꓗꓪ ꓚꓳ ꓐꓯ ꓠꓲ ꓥ꓿ 2 ꓕꓲ-ꓟꓳ-ꓕꓲ-ꓪꓴ ꓕꓳ ꓶ 2 ꓕꓱ 20 ꓝꓲꓸ ꓐꓰ 26 ꓝꓲꓸ ꓗꓪ ꓛꓲ ꓧꓶꓸ ꓕꓯ ꓒ ꓡꓳ ꓵ ꓢꓯꓼ ꓠꓲ ꓥ꓿ ꓦꓲ ꓓꓽ ꓟ ꓗꓪ ꓠꓽ ꓫꓵꓻ ꓡꓳ ꓒꓴ ꓡꓳ ꓙꓳˍ ꓟ ꓡꓰ ꓟꓽ ꓞꓲ ꓢꓲꓹ ꓡꓳˍ ꓐꓰ ꓠꓱꓸ ꓡꓳˍ ꓟꓲ ꓙꓳˍ ꓡꓳ꓿ ꓕꓲ ꓐꓱ ꓠꓬ ꓟꓲ ꓓꓳꓽ ꓦꓬꓼ ꓠꓬꓲ ꓗꓪ ꓣꓱꓽ ꓓꓴ꓾ ꓕꓲ ꓐꓱ ꓠꓬ ꓕꓲ ꓠꓬꓲ ꓡꓰ ꓕꓲ ꓠꓬꓲ ꓣꓱꓽ ꓓꓴ ꓥ ꓡꓳ꓿ ꓖꓳ ꓡꓱ ꓠꓬ ꓕꓲ ꓠꓬꓲ ꓡꓰ ꓕꓲ ꓠꓬꓲ ꓣꓱꓽˍ ꓟ ꓡꓳ ꓕꓱ ꓟ ꓗꓪ ꓐꓰ ꓚꓲꓸ ꓗꓷ ꓢꓲ ꓚꓲꓸ ꓛꓬ ꓔꓯ ꓫꓬꓻ ꓡꓰ ꓝꓲˍ ꓠꓬ ꓬꓲ ꓠꓽ ꓒꓵꓽˍ ꓟ ꓟꓬꓱ ꓓꓳꓽ ꓡꓳ꓿ ꓬꓲ ꓢꓲ ꓒꓽ ꓣꓱꓽ ꓬꓯꓼˍ ꓟ ꓐꓰ ꓙꓲˍ ꓟ ꓟꓲꓽ ꓥ ꓕ ꓑꓳꓸ ꓬꓰ ꓠꓹ ꓟ ꓙꓽ ꓖꓶ ꓔ ꓟ ꓢꓲꓽ ꓫꓬˍ ꓟ ꓡꓳ ꓒꓬꓱꓼ ꓡ ꓥꓳ ꓐꓯˍ꓿ ꓙꓽ ꓖꓶ ꓔ ꓟ ꓡꓳ ꓒꓬꓱꓼ ꓡ ꓥꓳ ꓐꓯˍ꓿ ꓬꓲ ꓢꓲ ꓒꓽ ꓜꓱꓽ ꓜꓰꓽˍ ꓕꓲ ꓑ ꓗꓪ ꓜꓱꓽ ꓐ ꓡ ꓟ ꓡꓳ ꓒꓬꓱꓼ ꓡ ꓥꓳ꓿ 22 ꓝꓲ ꓞꓲ ꓣꓳ ꓢꓴ ꓦꓯꓸ ꓠꓲꓹ ꓙꓵꓽˍ ꓟ ꓗꓪ ꓐꓰ ꓛꓰꓹ ꓙꓰ ꓢꓲ ꓛꓰꓹ ꓙꓰ ꓢꓲꓽ ꓫꓬˍ ꓟ ꓠꓲꓹ ꓟ ꓡꓰ ꓢꓲ ꓒꓽ ꓔꓯ ꓘꓴꓻ ꓢꓴˍ ꓐꓰ ꓕꓲ ꓛꓳꓺꓼ ꓙꓵꓻ ꓫꓬꓹ ꓟ ꓠꓵ ꓠꓲꓹ ꓙꓵꓻ ꓠꓲꓹ ꓐꓰ ꓢꓲ ꓡꓲ ꓟ ꓔꓯ ꓖꓼ ꓙꓰ ꓐꓯˍ ꓡꓲ ꓫꓵꓽ ꓕꓱ ꓗꓪ ꓐꓯˍ ꓥ꓿ ꓮꓳ ꓟ ꓡꓲ ꓫꓵꓽ ꓟ ꓔꓯ ꓐꓯ ꓠꓲ ꓢꓲꓽ ꓫꓬ ꓟ ꓠꓲꓹ ꓟ ꓡꓰ ꓜꓱꓽ ꓢꓲ ꓥ꓿ ꓢꓲ ꓒꓽ ꓢꓲ ꓒꓽ ꓔꓯ ꓘꓴꓻ ꓢꓴˍ ꓐꓰ ꓕꓲ ꓛꓳꓺꓼ ꓦ ꓡꓱ ꓢꓴ ꓬꓲꓼ ꓤ ꓠꓬꓲ ꓤ ꓐꓰ ꓕꓲ ꓛꓳꓺꓼ ꓐꓱ ꓫꓵꓽ ꓙꓵꓻ ꓫꓬ ꓟ ꓙꓵꓻ ꓠꓲꓹ ꓠꓵ ꓠꓲꓹ ꓐꓰ ꓢꓲ ꓡꓲ ꓟ ꓔꓯ ꓖꓼ ꓙꓰ ꓕꓱ ꓟ ꓔꓯ ꓖꓼ ꓙꓰ ꓢꓴ ꓠꓬ ꓙꓵꓻˍ ꓟ ꓐꓰ ꓜꓱꓽ ꓐ ꓡ ꓟ ꓡꓳ ꓒꓬꓱꓼ ꓡ ꓐꓱ ꓫꓵꓽ꓿ 23 ꓝꓲ ꓙꓵꓻˍ ꓟ ꓐꓰ ꓢꓷꓸ ꓠꓲꓹ ꓔꓯ ꓟꓽ ꓛꓳ ꓟ ꓧꓳꓺ ꓡꓯꓽ ꓘꓳ ꓓꓴ ꓔꓯ ꓡꓳ ꓗꓷ ꓐꓯ ꓔꓳꓹ ꓡꓯꓽ ꓘꓳ ꓗꓸ ꓧꓪ ꓡꓯꓽ ꓘꓳ ꓟ ꓐꓯ ꓘꓶ ꓕꓲ ꓫꓵꓽ ꓪꓴꓸ ꓡꓰ ꓫꓵꓽ ꓜꓲꓼ ꓓꓴ ꓗꓪ ꓕꓽ ꓔ ꓐꓱ ꓫꓵꓽ ꓡꓳ ꓗꓷ ꓐꓱ ꓫꓵꓽ꓿ ꓕꓱ ꓡꓱ ꓡꓳ ꓫꓵꓽ ꓡꓰ ꓢꓯꓸ ꓡꓯꓽ ꓘꓳ ꓓꓴ ꓓꓳ ꓡ ꓝꓲˍ ꓟ ꓠꓴ ꓪꓽ ꓢꓷꓸˍ ꓡꓳ꓿ ꓢꓲ ꓒꓽ ꓬꓲ ꓚꓳ ꓑꓸ ꓠꓬ ꓢꓯꓸ ꓡꓯꓽ ꓘꓳ ꓢꓴ ꓬꓰ ꓟꓽ ꓓ꓿ ꓖꓼ ꓐꓯ ꓡꓯꓽ ꓘꓳ ꓢꓴ ꓖꓼ ꓓꓶꓽ ꓡꓯꓽ ꓘꓳ ꓢꓴ ꓟꓷꓽ ꓠꓷꓹ ꓟꓬꓽ ꓢꓴ ꓐꓯ ꓔꓳꓹ ꓡꓯꓽ ꓘꓳ꓾ ꓣꓴ ꓞꓰꓻ ꓡꓯꓽ ꓘꓳ꓾ ꓟꓲ ꓓꓳꓽ ꓣꓴ ꓒꓬꓹ ꓡꓯꓽ ꓘꓳ ꓢꓴ ꓕꓱ ꓡꓱ ꓫꓵꓽ ꓬꓰ ꓟꓽ ꓓ ꓐꓯ ꓫꓵꓽ ꓪꓴ-ꓢ ꓛꓳ ꓑꓸ ꓕꓱ ꓟ ꓠꓬ꓿ ꓮ ꓟꓶ ꓠꓬꓲꓸ ꓠꓬꓲ ꓪꓴ-ꓢ ꓟꓲꓽ ꓬꓰ ꓢꓴ ꓟꓽ ꓐꓯ ꓘꓴ ꓜꓲ ꓞꓳ ꓗꓳ ꓡꓳ ꓗꓪ ꓕꓱ ꓡꓱ ꓫꓵꓽ ꓖꓶ ꓙꓳˍ ꓠꓴ ꓪꓽ ꓖꓶ ꓔꓳꓹ ꓜꓳꓽ ꓟꓶˍ ꓐꓷˍ ꓥꓳ꓿ ꓣꓳ ꓕꓱ ꓡꓱ ꓫꓵꓽ ꓔꓯ ꓤ ꓟꓳ ꓠꓽ ꓔ ꓐꓯ ꓫꓵꓽ ꓕꓱ ꓗꓪ ꓐꓯˍ ꓟ ꓮꓽ ꓙꓵ ꓢꓴ ꓔꓯ ꓟꓳꓸ ꓠꓲꓹ ꓟ ꓙꓲˍ ꓟ ꓐꓰ ꓟꓸ ꓐ ꓡ ꓢꓴˍ ꓐꓰ ꓛꓬꓻ ꓟ ꓔꓯ ꓜꓲꓽ ꓘꓴ ꓢꓴ ꓬꓰ ꓠꓯꓹ ꓡꓳ꓿ ꓢꓴ ꓣꓳ ꓔꓯ ꓛꓬꓻ ꓡ ꓟ ꓔꓯ ꓜꓲꓽ ꓘꓴ ꓢꓴ ꓬꓰ ꓠꓯꓹ ꓡꓳ꓿ ꓮꓽ ꓔꓳ ꓔꓳ ꓐꓯ ꓡ ꓐꓯ ꓖꓶ ꓜꓲꓽ ꓠꓽ ꓔ ꓪꓳ ꓫꓵꓽ ꓦꓬꓼ ꓠꓬꓲ ꓥ꓿ ꓕꓱ ꓡꓱ ꓫꓵꓽ ꓠꓬ ꓪꓴ-ꓢ ꓜꓱꓽ ꓐ ꓡ ꓟ ꓡꓳ ꓥ꓿ 25 ꓞꓲ ꓔꓳꓹ ꓡ ꓢꓴ ꓔꓯ ꓠꓲꓹ ꓠꓴꓽ ꓠꓴꓽˍ ꓡꓰ ꓫꓬꓹ ꓔꓱꓹ ꓖꓶ꓿ ꓔꓳꓹ ꓡ ꓢꓴ ꓟꓽ ꓙꓳ ꓟꓽ ꓥ꓿ ꓟꓽ ꓦ ꓡꓱ ꓢꓴ ꓠꓲ ꓔꓳꓹ ꓡ ꓟ ꓔꓯ ꓡꓰ ꓖꓶ ꓟꓽ ꓐꓯ꓿ ꓮꓽ ꓧꓪꓹ ꓦ ꓡꓱ ꓢꓴ ꓠꓯꓸꓼ ꓗꓪ ꓥ ꓟꓲ ꓔꓳꓹ ꓡ ꓢꓴ ꓙꓳ ꓗꓴ꓿ ꓪꓴ-ꓢ ꓐꓯ ꓘꓶ ꓜꓱꓽ ꓢꓲ ꓔꓳꓹ ꓡ ꓗꓴ꓿ ꓖꓳ ꓡꓱ ꓔꓳꓹ ꓜꓳꓽ ꓡ ꓐꓷˍ ꓠꓬ ꓠꓲꓹ ꓠꓴꓽ ꓠꓴꓽ ꓡꓰ ꓫꓬꓹ ꓔꓱꓹ ꓖꓶ꓿ ꓮꓽ ꓧꓪꓹ ꓔꓱꓹˍ ꓟ ꓔꓯ ꓢꓷꓸ ꓡꓰˍ ꓗꓪ ꓛꓲ ꓪꓴ-ꓢ ꓡꓰ ꓬꓲ ꓪꓽ ꓔꓯ ꓓꓵꓽ ꓙ ꓒꓳꓹ ꓬꓲꓼ ꓡ ꓟ ꓠꓲꓹ ꓟ ꓖꓶ ꓡ ꓥꓳ ꓟꓽ ꓢꓷ꓿ ꓢ-ꓓꓯ ꓡꓰ ꓬꓲ ꓠꓲꓹ ꓡꓶꓽ ꓔꓯ ꓛꓳ ꓝꓲ ꓠꓹ ꓟ ꓧꓶꓸ ꓕꓯ ꓡꓰ ꓬꓲ ꓪꓽ ꓔꓯ ꓪ ꓗꓪ ꓪꓴꓻ ꓡꓰ ꓝꓲ ꓢꓲ ꓡꓳꓽ ꓔꓯꓹ ꓙꓰ ꓗꓷˍ ꓟꓲ ꓬꓲ ꓪꓽ ꓠꓬ ꓧꓪꓸ ꓛꓲꓽ ꓡ ꓢꓲ ꓡꓲꓹ ꓗꓷ ꓟꓶˍ ꓟꓽ ꓢꓷ꓿ ꓪꓴ-ꓢ ꓤ ꓠꓱ ꓐꓴ ꓥ ꓟꓲ ꓪ ꓗꓪ ꓛꓰꓻ ꓓꓵꓽ ꓡꓰ ꓗꓴˍ ꓥ꓿ ꓪ ꓗꓪ ꓛꓰꓻ ꓓꓵꓽ ꓡꓰ ꓔꓯ ꓡꓲꓹ ꓗꓷ ꓠꓹ ꓟ ꓬꓲ ꓚꓱꓹ ꓧꓪ ꓠꓽ ꓔ꓿ ꓤ ꓠꓱ ꓐꓴ ꓮꓽ ꓢꓳ ꓣꓳ ꓟꓳꓻ ꓗꓷ ꓟ ꓞꓳ ꓡꓱ ꓞꓳ ꓡꓯꓸ ꓮꓽ ꓙꓵ꓾ ꓪꓴꓽ ꓪꓴꓽ ꓣꓳ ꓣꓳ ꓮꓽ ꓙꓵ꓾ ꓞꓳ ꓟꓳꓽ ꓞꓳ ꓔꓲ ꓮꓽ ꓙꓵ꓾ ꓟꓶꓽ ꓛꓵꓽ ꓑꓸ ꓟꓶꓽ ꓛꓵꓽ ꓟ ꓐꓴ꓾ ꓦꓲ ꓕꓴꓽ ꓗꓪ ꓔꓲ ꓢꓴ ꓐꓴ꓾ ꓜꓽ ꓖꓴ ꓡꓯꓸ ꓐꓴ ꓮꓽ ꓙꓵ ꓔꓯ ꓐꓯ ꓬꓰ ꓪꓴꓸ ꓫꓵꓽ ꓥꓳ꓿ ꓪ ꓕꓲ ꓪꓳꓽ ꓗꓪ ꓛꓰꓻ ꓓꓵꓽ ꓡꓰ ꓐ ꓡ ꓥ꓿ ꓖꓳ ꓡꓱ ꓟꓲ ꓡꓲꓹ ꓗꓷ ꓠꓹ ꓟ ꓐꓱ ꓶ ꓠꓬ ꓬꓲ ꓐꓽ ꓬꓲ ꓙꓲ ꓗꓪ ꓔꓬ ꓢꓴ ꓠꓬ ꓣꓳ ꓢꓴ ꓣꓳ ꓠꓬ ꓕꓱ ꓡꓱ ꓘꓶꓸ ꓖꓶ ꓡꓯꓽ ꓘꓳ ꓢꓯꓼ ꓖꓶ ꓡꓯꓽ ꓘꓳ ꓕꓳ ꓑꓬ ꓟ ꓕꓳ ꓠꓬꓲˍ ꓟ ꓟꓽ ꓬꓰ꓿ ꓪꓴ-ꓢ ꓜꓱꓽ ꓐ ꓡ ꓟ ꓡꓳ꓿ ꓠꓴ ꓪꓽ ꓥ ꓟꓲ ꓕꓱ ꓟ ꓔꓯ ꓡꓽ ꓢꓲ ꓠꓲ ꓡꓳ ꓠꓬꓲ 2 ꓕꓲ-ꓟꓳ-ꓕꓲ-ꓪꓴ ꓕꓳ ꓶ 2 ꓕꓱ 20 ꓝꓲꓸ ꓐꓰ 26 ꓝꓲꓸ ꓗꓪ ꓛꓲ ꓟ ꓟꓸ ꓟꓲ ꓕꓱ ꓟ ꓥ ꓪ꓿ ꓥ ꓪ꓿ ꓖꓳ ꓡꓱ ꓥ ꓕꓯ ꓕꓱ ꓗꓪ ꓐꓯ ꓕꓯ ꓠꓬ ꓠꓬꓲ ꓟꓲ ꓟꓸ ꓟꓲ ꓪꓴꓸ ꓓꓵ ꓗꓪ ꓡꓲ ꓘꓶꓽ ꓛꓲ ꓗꓪ ꓐꓯ ꓠꓲꓹ ꓫꓵˍ ꓡꓲ ꓘꓶꓽ ꓟ ꓧꓶꓸ ꓕꓯ ꓐꓯ ꓩꓴ ꓡ ꓠꓲ ꓪꓴꓸ ꓕꓯ ꓢꓲ ꓠꓲ ꓟ ꓔꓯ ꓡꓽ ꓢꓲ ꓠꓲ ꓔꓯ ꓐꓬꓱꓽ ꓶ ꓘꓶꓽ ꓫꓵꓼ ꓡꓱ ꓗꓪ ꓚꓳ ꓗ ꓔꓲ ꓟꓲ ꓠꓲ ꓫꓵˍ ꓥ꓿ ꓠꓴ ꓠꓬ ꓪꓴ-ꓢ ꓜꓱꓽ ꓐ ꓡ ꓟ ꓡꓳ ꓥ ꓐꓰ ꓕꓲ ꓟꓴꓽ ꓬꓲ ꓓꓽ ꓟ ꓕꓱ ꓟ ꓥꓳ꓿ ꓠꓴ ꓠꓬ ꓪꓴ-ꓢ ꓜꓱꓽ ꓐ ꓡ ꓟ ꓡꓳ ꓥ꓿ ꓖꓳ ꓡꓱ ꓥ ꓟꓲ ꓡꓳ ꓕꓱ ꓟ ꓔꓯ ꓙꓽ ꓖꓶ ꓔ ꓬꓲ ꓖꓳ ꓕꓲ ꓘꓶꓽ ꓟ ꓡꓰ ꓥꓳ꓿ ꓪꓴ-ꓢ ꓠꓬ ꓪꓴꓽ ꓓꓲ ꓟ ꓔꓯ ꓡꓰ ꓖꓶ ꓟꓽ ꓜꓱꓽ꓿ ꓑꓳ ꓣꓳ ꓫꓵꓽ ꓡꓳ ꓔꓯ ꓖꓶ ꓜꓱꓽ ꓥ꓾ ꓡꓳꓸ ꓟꓽ ꓐꓲ ꓟ ꓡꓳ ꓔꓯ ꓖꓶ ꓜꓱꓽ ꓥ꓿ ꓮꓽ ꓞꓳ ꓐꓱ ꓡꓯ ꓕꓲ ꓐꓱ ꓠꓽ ꓫꓵꓻ ꓡꓳ ꓒꓴ ꓡꓳ ꓢꓲꓹ ꓡꓳ ꓠꓱꓸ ꓦꓱꓽ ꓗꓪ ꓞꓳ ꓫꓬꓹ ꓔ ꓟ ꓥ꓿ ꓦꓲ ꓐꓽ ꓗꓪ ꓛꓬ ꓢꓲ ꓠꓲ ꓢꓲ ꓗꓴ ꓡꓳ ꓗꓪ ꓡꓳ ꓦ ꓙ ꓖꓴ ꓙ ꓐꓽ ꓗꓪ ꓛꓬ ꓮ ꓙꓬ ꓵ ꓓꓳ ꓢꓴ ꓮꓽ ꓘꓶꓸ ꓖꓶ ꓦꓲ ꓘꓴꓽ ꓡꓰ ꓔꓯ ꓡ ꓡ ꓓꓴ ꓡꓰ ꓟꓽ ꓙꓳ꓿ ꓳ ꓡꓰ ꓙ ꓖꓴ ꓙ ꓐꓽ ꓛꓬ ꓦꓴ ꓫꓵꓽ ꓮ ꓡꓲ ꓟ ꓓꓳ ꓬꓲ ꓓꓳ ꓞꓲ ꓐꓯ ꓢꓲ ꓠꓲ ꓗꓴ ꓙꓴ ꓕꓲ ꓟ ꓛꓬ ꓢ ꓮ ꓙꓬ ꓟ ꓗꓷ ꓢꓲ ꓠꓲ ꓓꓳ ꓞꓲ ꓳ ꓟ ꓖ ꓘꓶꓸ ꓒꓵꓽ ꓫꓵꓽ ꓡꓳ ꓥꓳ꓿ ꓮ ꓙꓬ ꓖꓶ ꓮ ꓙꓬ ꓕꓲ ꓗꓶꓸ ꓤ ꓟ ꓡꓰ ꓠꓲ ꓡꓯꓼ ꓫꓴ ꓙꓳ ꓐꓯ ꓖꓯ꓿ ꓠꓴ ꓠꓬ ꓢꓴ ꓔꓯ ꓮ ꓙꓬ ꓖꓶ ꓠꓹ ꓟ ꓡꓳ ꓳ ꓡꓱ ꓫꓵꓽ ꓮꓽ ꓘꓶꓸ ꓵ ꓟ ꓢꓴ ꓠꓲ ꓟꓽ ꓒꓵꓽ ꓟ ꓟꓲ ꓓꓳꓽ ꓡꓳ ꓡꓰ ꓟꓽ ꓥ ꓐꓯ ꓟ ꓠꓴ ꓠꓲꓹ ꓟ ꓗꓪ ꓠꓴ ꓚꓲ ꓛꓬ ꓔꓯ ꓟꓳꓸ ꓓꓵꓽ ꓙ ꓟꓶ ꓥ꓿ ꓳ ꓟ ꓟꓲ ꓟꓽ ꓒꓵꓽ ꓫꓵꓽ ꓟꓽ ꓥ ꓡꓰ꓿ ꓮ ꓕꓯ ꓡꓳ ꓕꓲ ꓐꓱ ꓟ ꓕꓱ ꓕꓲ ꓗꓪ ꓣꓳ ꓠꓬꓲ ꓟꓲ ꓕꓲ ꓗꓪ ꓢꓴ ꓪꓰ ꓗꓷ ꓦ ꓠꓴ ꓟ ꓡꓳ ꓙꓳ꓿ ꓮꓽ ꓙꓵ ꓢꓴ ꓟꓲꓽ ꓙꓬ ꓗꓪ ꓐꓲꓽ ꓟ ꓐꓲꓽ ꓟ ꓔꓯ ꓘꓳ ꓣꓴ ꓓꓴ ꓐꓲꓽ ꓟ ꓔꓯ ꓪ ꓜꓲ ꓐꓲ ꓡ ꓓꓴ ꓬꓲ ꓟꓲꓽ ꓟ ꓢꓲ ꓬꓲ ꓟ ꓕꓯ ꓟ ꓬꓲ ꓗꓷ ꓓꓴ ꓟꓽ ꓙꓳ ꓕꓽ ꓛꓬ ꓟꓽ ꓠ ꓥꓳ ꓟꓽ ꓢꓯ꓿ ꓮ ꓡꓲ ꓥ ꓟꓲ ꓮꓽ ꓙꓵ ꓟ ꓡꓳ ꓥ ꓕ ꓑꓳꓸ ꓟ ꓠꓬ ꓮ ꓡꓲ ꓟ ꓐꓱ ꓶ ꓥ꓿ ꓡꓳ ꓮꓽ ꓙꓵ ꓮ ꓡꓲ ꓟ ꓐꓱ ꓶ ꓥ꓿ ꓐꓹ ꓐ ꓪꓴ-ꓢ ꓐꓱ ꓶ꓿ ꓮ ꓡꓲ ꓟ ꓟꓲ ꓓꓳꓽ ꓐꓱ ꓶ ꓥ꓿ ꓐꓹ ꓐ ꓪꓴ-ꓢ ꓟꓲ ꓓꓳꓽ꓿ ꓕꓱ ꓟ ꓑꓶꓸ ꓓꓴ ꓬꓲ ꓪꓴꓸ ꓕꓲ ꓘꓶꓽ ꓠꓬ ꓡꓳ ꓠꓬ ꓟꓽ ꓫꓱꓸ ꓡꓯꓽ ꓘꓳ ꓥ ꓟꓲ ꓪꓴ-ꓢ ꓜꓱꓽ ꓐ ꓡ ꓟ ꓡꓰ ꓥ꓿ ꓠꓬꓲ ꓘꓶꓽ ꓕꓲ ꓘꓶꓽ ꓬꓲ ꓓꓽ ꓟ ꓠꓬ ꓡꓳ ꓥ ꓕ ꓑꓳꓸ ꓠꓬ ꓬꓲ ꓡꓰ ꓜꓱꓽ ꓡ ꓥꓳ꓾ ꓪꓴ-ꓢ ꓡꓰ ꓜꓱꓽ ꓡ ꓥꓳ꓾ ꓪꓴ-ꓢ ꓡꓰ ꓘꓴ ꓡ ꓥꓳ꓾ ꓪꓴ-ꓢ ꓡꓰ ꓟꓲꓽ ꓟ ꓐꓱ ꓶ ꓡ ꓥꓳ꓿ ꓖꓳ ꓡꓱ ꓟꓲ ꓠꓴ ꓟꓲ ꓥꓪ ꓥ ꓟꓲ ꓖꓳ ꓟ ꓔꓯ ꓘꓳ ꓣꓴ ꓠꓹ ꓟ ꓐꓱ ꓶ ꓠꓲꓹ ꓟ ꓙꓳ ꓟꓽ ꓙꓳ꓿ ꓕꓲ ꓪꓽ ꓪ ꓠꓬ ꓠꓴ ꓠꓬ ꓒꓴ ꓡꓳ ꓕꓲ ꓟ ꓒꓬꓱꓼ ꓡ ꓠꓹ ꓟ ꓐꓱ ꓶ ꓠꓴ ꓔꓯ ꓟꓲ ꓐꓬꓱꓼ ꓘꓶꓽ ꓢꓴ ꓠꓲ ꓖꓶ ꓓꓰꓽ ꓡ ꓪ꓿ ꓠꓴ ꓕꓱ ꓟ ꓔꓲ ꓬꓲ ꓙ ꓡꓯ ꓛꓲ ꓐꓴ ꓛꓲ ꓙ ꓡꓯ ꓐꓯ ꓔ꓿ ꓳ ꓥ ꓠꓽ ꓟꓽ ꓐ ꓡ ꓢꓲ ꓐꓯ ꓔ꓿ ꓥ ꓔꓯ ꓕꓽ ꓜꓱꓽ ꓡꓯ ꓐꓯ ꓟ ꓬꓲ ꓐꓽ ꓗꓪ ꓛꓬ ꓦ ꓢꓲ ꓡꓯ ꓥꓪ ꓔꓯ ꓠꓽ ꓐꓯ ꓪ ꓡꓰ ꓗꓷ ꓡꓳ ꓫꓵꓽ꓿ ꓢ ꓧꓪ ꓛꓲ ꓓꓰꓽ ꓡ ꓖꓶ ꓟꓽ ꓬꓰ ꓡ ꓕꓽ ꓣꓳ ꓔꓯ ꓟꓽ ꓠ ꓠꓬꓲ ꓡꓳ ꓫꓵꓽ ꓞꓳ ꓤ ꓖꓶ꓿ ꓪꓴ-ꓢ ꓠꓬ ꓣꓳ ꓔꓯ ꓟꓳꓸ ꓗꓪ ꓟꓳꓸ ꓩꓴ ꓡ ꓥ ꓟꓲ ꓣꓳ ꓠꓬ ꓧꓳ ꓗꓳ ꓑꓳ ꓡꓯꓼ ꓟꓲ ꓢꓲ ꓡꓯꓼ ꓟꓲ ꓢꓲ ꓧꓳ ꓕꓽ ꓣꓳ ꓔꓯ ꓟꓽ ꓜꓱꓽ ꓪ ꓡ꓿ ꓪꓴ-ꓢ ꓜꓱꓽ ꓥ ꓐꓱ ꓫꓵꓽ ꓣꓳ ꓔꓯ ꓜꓱꓽ ꓟ ꓢ ꓘꓶꓽ ꓕꓲ ꓘꓶꓽ ꓡꓳ ꓥ ꓕ ꓑꓳꓸ ꓠꓬ ꓪꓴ-ꓢ ꓦꓲ ꓗꓪ ꓣꓱꓽ ꓬꓯꓼ ꓟ ꓡꓰ ꓥ꓾ ꓣꓱꓽ ꓟꓽ ꓬꓯꓼ ꓫꓵꓽ ꓕꓲ ꓟ ꓡꓰ ꓟꓽ ꓙꓳ꓿ ꓮꓽ ꓠꓱ ꓟ ꓬꓯꓼ ꓠꓬꓲ ꓗꓪ ꓠꓬ ꓠꓽ ꓟꓽ ꓓꓳꓹ ꓦꓲ ꓟꓽ ꓙꓳ ꓟ ꓬꓯꓼ ꓠꓬꓲ ꓗꓪ ꓠꓽ ꓡꓴ ꓮꓸ ꓫꓵ ꓜꓱꓽ ꓦꓲ ꓘꓴꓽ ꓗꓪ ꓢ ꓘꓪ ꓢ ꓘꓪ ꓐꓹ ꓓꓳ ꓟꓽ ꓓ ꓕꓽ ꓢ ꓘꓪ ꓟꓲꓽ ꓬꓰ ꓓꓴ ꓕꓲ ꓩꓴꓸ ꓙꓳ ꓫꓵꓽ ꓠꓯꓼ ꓠꓯꓼ ꓐꓯ ꓧꓳꓸ ꓩꓴ ꓕꓱ ꓳ' ꓟ ꓗꓷ ꓮꓽ ꓘꓶꓸ ꓒꓵꓽ ꓫꓵꓽ ꓡꓳ ꓕꓲ ꓟ ꓥꓳ ꓟꓽ ꓥ꓿ ꓳ' ꓟ ꓡꓳ ꓟꓽ ꓟꓽ ꓙꓳ ꓐꓯ ꓗꓷ ꓬꓲ ꓐꓵ ꓕꓱ ꓡꓰ ꓠꓲ ꓬꓰ ꓛꓵꓽ ꓡꓰ ꓘꓳ ꓓꓳ ꓕꓱ ꓡꓰ ꓠꓲ ꓬꓲ ꓐꓵ ꓥ ꓥ ꓗꓷ ꓓꓴ ꓡꓳ ꓠꓬ ꓜꓱꓽ ꓟꓽ ꓜꓱꓽ ꓫꓵꓽ ꓟꓽ ꓙꓳ꓿ ꓥ ꓦꓲ ꓗꓪ ꓥꓪ ꓠꓴꓽ ꓦꓲ ꓗꓪ ꓡ ꓚ ꓓꓳ ꓗꓶꓸ ꓕꓲ ꓟ ꓙꓳ꓿ ꓟꓲ ꓓꓳꓽ ꓡꓳ ꓐꓯ ꓢꓲ ꓠꓲ ꓥ ꓠꓽ ꓕꓲ ꓠꓬꓲ ꓡꓰ ꓥꓪ ꓗꓪ ꓩꓰ ꓟ ꓔꓯ ꓓꓳ ꓠꓹ ꓟ ꓥꓪ ꓤ ꓟꓯꓼ ꓬꓰ ꓟ ꓦꓬꓼ ꓠꓬꓲ ꓗꓪ ꓬꓲ ꓕꓳ ꓢꓳ ꓧꓪ ꓬꓰ ꓕꓯ ꓬꓲ ꓕꓳ ꓢꓳ ꓖꓴ ꓗꓪ ꓬꓲ ꓪꓽ ꓠꓲ ꓪꓴꓽ ꓖꓪ ꓠꓯ ꓪꓴꓸ ꓟ ꓥ ꓕꓲ ꓟ ꓪꓴ ꓢꓲ ꓠꓲ ꓮ ꓟꓶ ꓠꓽ ꓫꓵꓽ ꓘꓳꓼ ꓛꓲ ꓙꓳ ꓡ ꓪ ꓦꓰꓼ ꓘꓳꓼ ꓛꓲ ꓪꓴꓸ ꓟ ꓕꓲ ꓟ ꓪꓴ ꓔꓯ ꓡ ꓕꓽ ꓳ ꓟꓽ ꓟꓶ ꓫꓵ ꓕꓽ ꓧꓶꓽ ꓟꓵꓽ ꓚꓳ ꓫꓬꓹ ꓦꓴ ꓫꓬꓼ ꓐꓶ ꓢꓷꓸ ꓗꓷ ꓮꓽ ꓔꓲꓸ ꓑꓳ ꓬꓲ ꓪꓽ ꓮꓸ ꓫꓵ ꓖꓶ ꓟ ꓬꓰ ꓫꓵ ꓬꓲ ꓚꓬꓴ ꓕꓲ ꓚꓬꓴ ꓟ ꓮꓽ ꓔꓲꓸ ꓤ ꓑꓳ ꓪꓴꓸ ꓔꓴ ꓗꓪ ꓙꓳ ꓠꓽ ꓙꓳ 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 ꓓꓶꓽ ꓑꓳ ꓬꓲ ꓪꓽ ꓡ ꓚ ꓓꓳ ꓐꓯ ꓠꓽ ꓠꓲ ꓜꓳ ꓜꓯ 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 ꓕꓲ ꓜꓯ ꓪꓴ ꓫꓵ ꓪꓴꓸ ꓡꓰ ꓖꓶ ꓥꓪ ꓠꓴꓽ ꓕꓲ ꓦꓲ ꓢꓴ ꓗꓪ ꓠꓬꓹ ꓢꓴ ꓔꓯ ꓖꓶ ꓠ ꓠꓬꓲ ꓓꓯ ꓥꓳ ꓠꓬꓲ ꓟꓲ ꓗꓪ ꓛꓲ ꓥꓪ ꓮꓸ ꓫꓵ ꓕꓲ ꓟ ꓬꓰ ꓐꓯ ꓔ ꓥ ꓡꓳ ꓩꓴ ꓟꓽ ꓓ ꓫꓵ ꓕꓲ ꓟ ꓥꓪ ꓤ ꓕꓳ ꓢꓪ ꓟ ꓗꓪ ꓢꓳ ꓧꓪ ꓬꓲ ꓟ ꓢꓷꓸ ꓡꓰ ꓓꓴ ꓡꓳ ꓥ ꓟ ꓑꓶꓸ ꓓꓴ ꓥ ꓠꓲ ꓧꓶ ꓚꓲ ꓚ ꓟ ꓞꓳꓹ ꓢꓲ ꓢꓲ ꓠꓲ ꓮ ꓡꓲ ꓐꓯ ꓕꓲ ꓡꓰ ꓗꓲ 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 ꓮꓽ ꓘꓶꓸ ꓮꓽ ꓘꓶꓸ ꓙꓵꓻ ꓠꓽ ꓘꓶꓸ ꓗꓲ ꓗ ꓬꓰ ꓡꓰ ꓟꓽ ꓥ꓿ ꓬꓲ ꓪꓽ ꓠꓲ ꓖꓶ ꓫꓵꓽ ꓡꓯꓼ ꓒꓯꓹ ꓞꓳ ꓓꓴ ꓖꓶ ꓜꓳꓽ ꓡꓯꓼ ꓟꓯꓼ ꓒ ꓠꓲ ꓥ꓿ ꓬꓲ ꓪꓴꓸ ꓫꓵꓽ ꓟ ꓓꓶꓸ ꓓꓶꓸ ꓚꓵꓹ ꓢꓲ ꓢꓲ ꓠꓲ ꓬꓲ ꓐꓶ ꓖꓶ ꓕꓲ ꓗꓲ ꓖꓶ ꓟꓽ ꓖꓰ ꓟ ꓗꓪ ꓛꓲ ꓕꓲ ꓚ ꓟ ꓞꓳꓹ ꓕꓽ ꓟꓽ ꓜꓲ ꓠꓽ ꓣꓳ꓿ ꓪꓴꓸ ꓡꓰ ꓠꓲ ꓬꓲ ꓔꓯ ꓖꓶ ꓡꓯꓼ ꓒꓯꓹ ꓞꓳꓹ ꓔ ꓪ ꓡꓰ ꓞꓳꓹ ꓪꓴꓸ ꓕꓽ ꓗꓹ ꓔꓲ ꓗꓹ ꓬꓲ ꓪ꓿ ꓪꓴꓸ ꓡꓰ ꓖꓶ ꓮ ꓟꓶ ꓕꓲ ꓪꓽ ꓔꓲ ꓔꓲ ꓜꓲ ꓡ ꓪ ꓡꓰ ꓢꓲ ꓞꓳꓹ ꓓꓴ ꓡꓰ ꓟꓽ ꓢꓷ꓿ ꓪꓴꓸ ꓡꓰ ꓖꓶ ꓟꓽ ꓡꓳ ꓩꓴ꓿ ꓮꓸ ꓙꓬ ꓓꓳ ꓓꓴ ꓜꓱꓽ ꓟꓽ ꓠ ꓥ ꓟꓲ ꓢꓲꓽ ꓛꓲ ꓕꓴ ꓗꓸ ꓤ ꓗꓷ ꓓꓴ ꓐꓳ ꓗꓸ ꓤ ꓗꓷ ꓓꓴ ꓜꓱꓽ ꓟꓽ ꓙꓵꓹ ꓫꓵꓽ ꓟꓽ ꓙꓳ꓿ ꓮꓸ ꓙꓬ ꓢꓲ ꓗꓷ ꓟꓽ ꓙꓵꓹ ꓪ ꓠꓯ ꓥ ꓠꓯꓸ ꓐꓯ ꓮꓽ ꓟꓯꓹ ꓫꓵꓽ ꓗꓷ ꓙꓵꓹ ꓡꓯ꓿ ꓠꓴ ꓠꓯꓸꓼ ꓗꓪ ꓠꓬ ꓬꓲ ꓪꓴꓽ ꓫꓵꓻ ꓔꓳꓸ ꓫꓵꓽ ꓢꓲꓽ ꓫꓬ ꓟ ꓦ ꓗꓪ ꓚꓳꓸ ꓡꓳꓹ ꓫꓵꓽ ꓬꓲ ꓑꓲꓹ ꓥ ꓬꓲ ꓪꓴꓽ ꓫꓵꓻ ꓥ ꓬꓲ ꓤ ꓠꓬꓲ ꓤ ꓐꓴ ꓪꓴ-ꓢ ꓣꓳ ꓔꓯ ꓜꓱꓽ ꓐ ꓡ ꓟ ꓠꓽ ꓜ ꓒꓴ ꓗꓷ ꓙꓲˍ ꓜ ꓟ ꓢꓶꓽ ꓗꓷ ꓙꓲˍ ꓡꓽ ꓚ ꓗꓷ ꓙꓲˍ ꓡꓽ ꓚ ꓬꓲ ꓑꓰꓹ ꓗꓷ ꓙꓲˍ ꓫꓵꓽ ꓠꓴ ꓔꓯ ꓪꓴ-ꓢ ꓜꓱꓽ ꓟꓽ ꓜꓲꓼ ꓫꓵꓽ ꓟꓽ ꓙꓳ꓿ ꓠ ꓐꓽ ꓢ ꓘꓶꓽ ꓕꓲ ꓘꓶꓽ ꓗꓪ ꓠꓴ ꓔꓯ ꓪꓴ-ꓢ ꓣꓳ ꓬꓰˍ ꓡꓳ꓿ ꓡꓲ ꓘꓶꓽ ꓕꓲ ꓘꓶꓽ ꓗꓪ ꓠꓬ ꓡꓴ ꓮ ꓡꓲ ꓕꓲ ꓟ ꓥ ꓟꓲ ꓠꓬꓲꓸ ꓟꓲ ꓠꓴ ꓔꓬ ꓟ ꓡꓴ ꓥꓳ ꓐꓯ ꓡꓯ꓿ ꓠꓬꓲꓸ ꓟꓲ ꓠꓴ ꓔꓬ ꓟ ꓖꓳ ꓕꓲ ꓔꓳꓸ ꓗꓪ ꓠꓬꓲ ꓟꓽ ꓛꓵ꓿ ꓠꓬꓲꓸ ꓟꓲ ꓠꓬ ꓥꓪ ꓠꓬ ꓢꓲꓹ ꓡꓴ ꓥ ꓪ ꓫꓵ꓾ ꓥꓪ ꓠꓬ ꓫꓵꓻ ꓡꓴ ꓬꓰ ꓠꓲꓹ ꓫꓵ ꓐꓯ ꓠꓬ ꓠꓴ ꓗꓪ ꓚꓳꓸ ꓕꓱ ꓟ ꓑ ꓠꓹ ꓐꓯ ꓪ ꓫꓵ꓿ ꓕꓲ ꓕꓳ ꓕꓯ ꓥꓳ ꓗꓪ ꓐꓯ ꓟ ꓙ ꓔꓲ ꓔꓯ ꓥ꓿ ꓳ ꓟ ꓕꓲ ꓙꓳ ꓟ ꓠꓴ ꓔꓯ ꓟꓽ ꓐꓯ ꓞꓷꓹ ꓔ ꓪ ꓫꓵ꓿ ꓒꓴ ꓡꓴ ꓫꓵꓻ ꓡꓴ ꓢꓲꓹ ꓡꓴ꓾ ꓫꓵꓻ ꓡꓴ ꓟ ꓖꓶ ꓙꓳ ꓞꓰꓻ ꓠꓹ ꓢꓲꓹ ꓡꓴ ꓖꓶ ꓗꓷ ꓠꓹ ꓪ ꓫꓵ꓿ ꓢꓲꓹ ꓡꓴ ꓟ ꓖꓶ ꓙꓳ ꓓꓯ ꓫꓵꓻ ꓡꓴ ꓖꓶ ꓗꓷ ꓡꓰ ꓠꓹ ꓪ ꓫꓵ꓿ ꓠꓴ ꓮ ꓡꓲ ꓕꓲ ꓙꓳ ꓗꓪ ꓪꓴ-ꓢ ꓟꓲꓽ ꓗꓪ ꓑꓯꓹ ꓠꓲꓹ ꓫꓵ꓿ ꓳ ꓟ ꓠꓴ ꓔꓯ ꓓꓻ ꓐꓷ ꓥꓪ ꓔꓯ ꓓꓻ ꓐꓷ꓿ ꓖꓳ ꓡꓱ ꓠꓬꓲ ꓡꓴ ꓮ ꓡꓲ ꓕꓲ ꓟ ꓥ ꓟꓲ ꓮ ꓡꓲ ꓕꓲ ꓙꓲ ꓗꓪ ꓜꓱꓽ ꓜꓯꓼ ꓟ ꓡꓳ ꓒꓬꓱꓼ ꓡ ꓠꓹ ꓟ ꓠꓴ ꓐꓰ ꓥꓪ ꓔꓯ ꓪꓴ-ꓢ ꓡꓰ ꓓꓵꓽ ꓙ ꓞꓷꓹ ꓝꓲ ꓟ ꓕꓲ ꓩꓴ ꓙꓳ꓿ ꓡꓯꓼ ꓫꓴ ꓖꓶ ꓟ ꓠꓬ ꓟꓽ ꓫꓱ ꓡꓯꓽ ꓘꓳ꓿ ꓖꓳ ꓡꓱ ꓥ ꓟꓲ ꓜꓱꓽ ꓟꓽ ꓜꓱꓽ ꓮꓽ ꓟꓯꓹ ꓜꓱꓽ ꓮꓽ ꓔꓯꓹ ꓓꓰꓽ ꓜꓱꓽ ꓐꓯ ꓟ ꓠꓬ ꓪꓴ-ꓢ ꓠꓬ ꓣꓳ ꓔꓯ ꓐꓯ ꓞꓷꓹ ꓝꓲ ꓟ ꓖꓳ ꓡꓱ ꓙꓳ ꓐꓷ꓿ ꓙꓽ ꓖꓶ ꓝꓲ ꓐꓱ ꓡꓯꓼ ꓢꓴ ꓕꓽ ꓖꓳ ꓡꓱ ꓠꓬꓲ ꓪꓴ-ꓢ ꓡꓰ ꓙꓽ ꓖꓶ ꓔ ꓟ ꓡꓰ ꓖꓶ ꓟꓽ ꓞꓲ ꓣꓳ ꓚꓲ ꓛꓬ ꓔꓯ ꓟꓲ ꓙꓽ ꓖꓶ ꓠꓬ ꓪ ꓜꓲ ꓜꓱꓽ ꓐ ꓡ ꓟ ꓡꓳ ꓒꓬꓱꓼ ꓡ ꓥ꓿ ꓪꓴ-ꓢ ꓟꓲꓽ ꓬꓰ ꓟ ꓗꓪ ꓙꓽ ꓖꓶ ꓔ ꓟ ꓢꓲꓽ ꓫꓬ ꓟ ꓡꓳ ꓒꓬꓱꓼ ꓡ ꓥꓳ ꓐꓯ ꓟꓽ ꓒꓬꓱꓼ ꓡ ꓢꓲ ꓕꓱ ꓙꓽ ꓖꓶ ꓔ ꓟ ꓡꓳ ꓒꓬꓱꓼ ꓡ ꓥꓳ ꓐꓯ ꓫꓵ꓿ ꓮ ꓟꓶ ꓠꓴ ꓠꓬꓲꓸ ꓟꓲ ꓒꓬꓱꓼ ꓟ ꓓꓯꓽ ꓢꓲ ꓕꓲ ꓚ ꓓꓯ ꓡ ꓠꓹ ꓥ꓿ ꓠꓲꓹ ꓟ ꓕꓽ ꓣꓳ꓿ ꓠꓲꓹ ꓟ ꓕꓽ ꓣꓳ ꓡꓯ ꓬꓲꓼ ꓤ ꓠꓬꓲ ꓤ ꓐꓴ ꓮ ꓥ ꓠꓽ ꓬꓲ ꓟꓽ ꓐ ꓡ ꓥ ꓠꓽ ꓥ ꓠꓽ ꓟꓽ ꓢꓳ ꓦꓴ ꓫꓬ ꓠꓲ ꓥ ꓠꓽ ꓮꓸ ꓫꓵ ꓟꓽ ꓢꓳ ꓫꓬ ꓠꓲ ꓣꓳ ꓔꓱꓹ ꓣꓳ ꓠꓲ ꓢ ꓓꓯꓼ ꓟ ꓠꓲ ꓕꓳ ꓑꓬ ꓟ ꓓꓯꓽ ꓢꓲ ꓣꓳ ꓚꓲ ꓛꓬ ꓔꓯ ꓕꓳ ꓠꓬꓲ ꓟ ꓡꓰ ꓠꓬꓲ ꓦ ꓛꓳ ꓒꓯꓹ ꓛꓳ ꓤ ꓕꓲ ꓣꓳ ꓠꓲ ꓮ ꓬꓯ ꓠꓴ ꓪꓴꓸ ꓫꓵꓽ ꓬꓰ ꓓꓵꓽ ꓙ ꓫꓬ ꓪꓴꓸ ꓠꓴ ꓠꓽ ꓡꓰ ꓢꓲ ꓒꓬꓱꓼ ꓡ ꓟꓽ ꓓ ꓚꓰ ꓡꓯꓼ ꓪ ꓮꓽ ꓔꓲꓸ ꓔꓲꓸ ꓤ ꓠꓲꓹ ꓟ ꓟ ꓓꓯ ꓡ ꓓꓴ ꓙꓳ ꓑꓳꓽ ꓞꓰꓻ ꓙꓳ ꓟꓲ ꓛꓬ ꓞꓰꓻ ꓡꓰ ꓪ꓿ ꓪꓴꓸ ꓗꓪ ꓙꓳ ꓟꓽ ꓓꓯ ꓡꓳ꓿ ꓮꓸ ꓫꓵ ꓑꓶꓸ ꓓꓴ ꓪꓴ-ꓢ ꓡꓰ ꓠꓴ ꓠꓲꓹ ꓟ ꓥꓪ ꓠꓲꓹ ꓟ ꓗ ꓗꓷ ꓖꓶ ꓟ ꓔꓯ ꓙꓵꓻ ꓟ ꓢꓲ ꓟꓽ ꓞꓲ ꓐꓯ ꓒꓬꓹ ꓢꓴ ꓔꓯ ꓙꓵꓻ ꓗꓷ ꓪꓳ ꓫꓵ꓿ ꓬꓲ ꓪꓽ ꓐꓯ ꓘꓶꓽ ꓢꓲ ꓠꓲ ꓟꓽ ꓓ ꓒꓵꓽ ꓟ ꓡꓰ ꓗꓷ ꓡꓰ ꓪꓳ ꓫꓵ꓿ ꓬꓲ ꓪꓽ ꓜꓶꓻ ꓡꓰ ꓟꓽ ꓥ꓾ ꓬꓲ ꓪꓽ ꓡꓳ ꓡꓰ ꓟꓽ ꓥ ꓟ ꓔꓯ ꓮꓸ ꓫꓵ ꓑꓶꓸ ꓓꓴ ꓣꓳ ꓡꓳ ꓟ ꓔꓯ ꓐꓯ ꓒꓬꓹ ꓝꓲ꓿ ꓕꓽ ꓘꓳ ꓣꓳ ꓠꓲꓹ ꓟ ꓕꓽ ꓣꓳ꓿ ꓪꓴ-ꓢ ꓠꓴ ꓔꓯ ꓜꓱꓽ ꓐ ꓡ ꓥ꓿ ꓪꓴꓸ ꓡꓰ ꓠꓬꓲ ꓠꓬꓲꓸ ꓟꓲ ꓟꓸ ꓟꓲ ꓕꓱ ꓟ ꓗꓪ ꓕꓱ ꓗꓪ ꓚ ꓢꓲ ꓖꓶ ꓠꓽ ꓐꓯ ꓠꓽ ꓬꓲ ꓡꓰ ꓗꓹ ꓔꓳ ꓫꓵꓽ ꓠꓽ ꓬꓲ ꓡꓰ ꓐꓯ꓿ ꓟꓸ ꓟꓲ ꓚ ꓕꓽ ꓮꓽ ꓘꓶꓸ ꓠꓲꓹ ꓟ ꓗꓹ ꓛꓲ ꓠ ꓣꓳ ꓔꓯ ꓖꓶ ꓠꓲ ꓠꓲꓹ ꓟ ꓟ ꓪꓴꓻ ꓕꓽ ꓠꓽ ꓡꓰ ꓕꓲ ꓙꓵꓹ ꓖꓶ ꓕꓲ ꓑꓸ ꓡꓳꓹ ꓬꓰ ꓠꓲ ꓕꓲ ꓙꓵꓹ ꓛꓲ ꓩꓴ ꓡꓯ ꓟꓳ꓿ ꓪꓴꓸ ꓡꓰ ꓠꓬꓲ ꓶꓽ ꓤ ꓟ ꓔꓬ ꓶꓽ ꓤ ꓟ ꓟꓵꓽ ꓗꓪ ꓔꓬ ꓢꓴ ꓐꓴ ꓔꓯ ꓟꓳꓸ ꓐꓯ ꓕꓯ ꓕꓱ ꓗꓪ ꓕꓲ ꓘꓶꓽ ꓬꓲ ꓧꓶꓹ ꓚ ꓕꓲ ꓘꓶꓽ ꓐꓯ ꓢꓲ ꓠꓲ ꓠꓴ ꓔꓯ ꓪꓴ-ꓢ ꓡꓰ ꓠꓬꓲꓸ ꓟꓲ ꓮ ꓡꓲ ꓙꓽ ꓖꓶ ꓔꓬ꓿ ꓠꓴ ꓔꓯ ꓤꓹ ꓠꓬꓲ ꓓꓴ ꓬꓲ ꓫꓬꓹ ꓙꓵ ꓔꓳꓹ ꓜꓳꓽ ꓟ ꓗꓪ ꓠꓴ ꓡꓱꓸ ꓬꓲ ꓪꓯꓼ꓾ ꓮꓽ ꓔꓲꓸ ꓑꓳ ꓬꓲ ꓪꓯꓼ꓾ ꓮꓽ ꓔꓲꓸ ꓘꓰꓸ ꓬꓲ ꓪꓯꓼ꓾ ꓳꓸ ꓟ ꓔꓯ ꓪꓴ-ꓢ ꓠꓲ ꓑꓱꓺ ꓡ ꓥꓳ꓿ ꓠꓴ ꓕꓽ ꓙꓽ ꓫꓸ꓿ ꓪꓴ-ꓢ ꓔꓯ ꓑꓱꓺ ꓝꓲ ꓠꓹ ꓟ ꓐꓱ ꓶ ꓠꓴ ꓠꓲꓹ ꓟ ꓗꓪ ꓠꓲꓹ ꓟ ꓣꓳ ꓬꓲ ꓠꓲꓹ ꓟ ꓙꓰ ꓓꓴ ꓟ ꓔꓯ ꓑꓱꓺ ꓝꓲ ꓠꓹ ꓟ ꓟꓽ ꓓ ꓪꓴꓸ ꓟ ꓒꓵꓽ꓾ ꓟꓽ ꓓ ꓪꓴꓸ ꓟ ꓗꓪ ꓚꓳ ꓡ ꓪꓳ ꓫꓵꓽ ꓥ꓿ ꓠꓴ ꓠꓲꓹ ꓟ ꓟꓽ ꓙꓬ ꓪꓴ-ꓢ ꓔꓯ ꓟꓳꓸ ꓗꓪ ꓗ ꓘꓴ ꓕꓱ ꓡꓰ ꓟꓽ ꓒꓳꓹ ꓩꓴ ꓥꓳ ꓐꓯ ꓠꓽ ꓠꓲ ꓪꓴ-ꓢ ꓠꓲ ꓐꓯ ꓓꓴ ꓟ ꓟꓽ ꓛꓵꓸ ꓟꓽ ꓮꓽ ꓠꓱ ꓓ-ꓪꓵ ꓪ ꓔꓲ ꓡꓰ ꓖꓯ ꓟꓽ ꓓ ꓪꓴ-ꓢ ꓠꓲꓹ ꓟ ꓔꓯ ꓕꓲ ꓢꓴ ꓕꓲ ꓣꓳ ꓟ ꓔꓯ ꓟꓳꓸ ꓪꓴ-ꓢ ꓠꓲꓹ ꓟ ꓔꓯ ꓗꓸ ꓧꓳꓹ ꓢꓴ ꓕꓲ ꓣꓳ ꓟ ꓓ-ꓪꓵ ꓐꓯ ꓥ꓿ ꓓ-ꓪꓵ ꓡꓰ ꓦꓬꓼ ꓛꓳꓽ ꓧꓪ ꓒ ꓗꓷ ꓡꓰ ꓟ ꓖꓯ ꓢꓴ ꓦꓲ ꓢꓲ ꓒ ꓔꓯ ꓬꓲ ꓠꓲ ꓕꓲ ꓪꓽ ꓢꓰꓼ ꓩꓴ ꓢꓲ ꓬꓲ ꓦꓲ ꓢꓲ ꓟ ꓔꓯ ꓕꓲ ꓪꓽ ꓣꓴ ꓤ ꓢꓲ ꓮ ꓐꓶ ꓳ ꓫꓵꓽ ꓔꓯ ꓡꓰ ꓜꓱꓽ ꓐ ꓡ ꓠꓬ ꓪꓴ-ꓢ ꓥꓪ ꓐꓱ ꓶ ꓥ ꓟꓲ ꓥꓳ ꓡꓳꓸ ꓓꓴ ꓙꓳ ꓢꓲ ꓥ ꓐꓰ ꓠꓲꓹ ꓟ ꓕꓽ ꓙꓬ ꓡꓯ꓾ ꓠꓲꓹ ꓟ ꓕꓽ ꓣꓳ ꓬꓲ ꓞꓲ ꓠꓲꓹ ꓪꓴꓽ ꓡꓯ꓿ ꓖꓳ ꓡꓱ ꓥ ꓟꓲ ꓓ-ꓪꓵ ꓔꓯ ꓟꓳꓸ ꓕꓲ ꓘꓶꓽ ꓟꓽ ꓐꓯ ꓐꓯ ꓠꓲ ꓕꓱ ꓡꓱ ꓐꓯ ꓗꓷ ꓫꓬ ꓠꓲ ꓒ ꓡꓳ ꓐꓯ ꓢꓲ ꓠꓲ ꓓ-ꓪꓵ ꓔꓯ ꓪꓴ-ꓢ ꓖꓳ ꓠꓬꓲ ꓜꓱꓽ ꓐ ꓡ ꓟ ꓫꓵꓽ ꓑꓶꓸ ꓓꓴ ꓥ ꓬꓲ ꓛꓬꓻ ꓬꓲ ꓟ ꓔꓯ ꓥꓪ ꓛꓬꓻ ꓣꓳ ꓐꓯ ꓗꓴ ꓔ ꓪꓳ ꓫꓵꓽ꓿ ꓳ ꓡꓱ ꓔꓲ ꓳ ꓡꓱ ꓛꓬꓻ ꓬꓲ ꓓꓳ ꓫꓵꓽ ꓢꓴ ꓦꓲ ꓢꓲ ꓟ ꓔꓯ ꓣꓳ ꓢꓴ ꓦꓲ ꓢꓲ ꓒ ꓔꓯ ꓢꓰꓼ ꓩꓴ ꓖꓳ ꓡꓱ ꓣꓳ ꓫꓵꓽ ꓟ ꓬꓲ ꓑꓶꓸ ꓟꓽ ꓞꓰꓻ ꓬꓰ ꓐꓯ ꓪꓴ-ꓢ ꓠꓲ ꓗꓷ ꓑꓰꓹ ꓡꓳ ꓩꓴ ꓡ ꓥꓳ ꓟ ꓕꓲ ꓟ ꓟꓽ ꓟꓸ ꓟꓽ ꓠꓻ ꓬꓲ ꓐꓷ ꓐꓯ ꓢꓲ ꓠꓲ ꓬꓲ ꓙꓬ ꓖꓶ ꓬꓲ ꓐꓷ ꓐꓯ ꓡ ꓥꓳ꓿ ꓪꓴꓽ ꓡ ꓟꓽ ꓓ ꓣꓳ꓾ ꓔꓱꓹ ꓡ ꓟꓽ ꓠ ꓣꓳ꓿ ꓳ ꓡꓱ ꓫꓵꓽ ꓠꓲꓹ ꓟ ꓩꓴ ꓟ ꓠꓲꓹ ꓟ ꓙꓬ ꓟ ꓟꓽ ꓙꓳ ꓐꓷ ꓠꓬ ꓪꓴ-ꓢ ꓡꓰ ꓠꓴ ꓔꓯ ꓜꓱꓽ ꓐ ꓡ ꓥ꓿ ꓠꓲꓹ ꓟ ꓡꓶꓸ ꓕꓯ ꓠꓬ ꓡ ꓞꓳ ꓢꓰꓽ ꓒ ꓒꓳ-ꓡꓳ ꓬꓲ ꓚꓲ ꓛꓬ ꓡꓰ ꓐꓯ꓾ ꓥꓪ ꓠꓬ ꓬꓰ-ꓢꓴ ꓙꓲ-ꓢꓴ ꓬꓲ ꓣꓱꓽ ꓛꓰ ꓑꓶꓸ ꓓꓴ ꓣꓳ ꓓꓰꓺ ꓟ ꓕꓲ ꓣꓳ ꓥ ꓟ ꓗꓪ ꓪꓴ-ꓢ ꓠꓲ ꓛꓵꓽ ꓔꓴ ꓢꓲ ꓠꓲ ꓬꓲ ꓣꓱꓽ ꓛꓰ ꓗꓪ ꓐꓰ ꓥꓪ ꓔꓯ ꓠꓬꓲꓸ ꓟꓲ ꓕꓱ ꓡꓱ ꓛꓲ ꓒꓬꓱꓼ ꓡ ꓟ ꓠꓽ ꓬꓲ ꓑꓶꓸ ꓓꓴ ꓥꓳ ꓐꓯ ꓕꓱ ꓡꓱ ꓐꓯ꓿ ꓟꓽ ꓓ ꓝꓴꓲ ꓙꓳ ꓢꓴ ꓮꓽ ꓙꓵ ꓗꓪ ꓐꓰ ꓟꓽ ꓓ ꓝꓴꓲ ꓙꓳ ꓟꓬꓽ ꓢꓴ ꓟ ꓥꓪ ꓥ ꓪꓽ ꓮꓸ ꓫꓵ ꓑꓶꓸ ꓓꓴ ꓥꓪ ꓠꓬ ꓙꓲ-ꓢꓴ ꓬꓲ ꓟꓯꓸ ꓡꓰ ꓟ ꓟ ꓔꓯ ꓗꓸ ꓧꓪ ꓗꓷ ꓐꓯ ꓫꓵ꓿ ꓒꓳ-ꓡꓳ ꓔꓯ ꓪꓴ-ꓢ ꓜꓱꓽ ꓟ ꓡꓰ ꓟꓽ ꓞꓹ ꓟꓶ ꓠꓬꓲꓸ ꓟꓲ ꓣꓳ ꓗꓳ ꓡꓳ ꓗꓪ ꓙꓳ ꓟ 13 ꓑꓶ 14 ꓑꓶ ꓟ ꓘꓶꓽ ꓫꓵꓽ ꓫꓵꓽ ꓗꓪ ꓬꓲ ꓠꓲ ꓐꓳ ꓔ ꓟ ꓣꓳ ꓜꓱꓽ ꓠꓬ ꓥ꓿ ꓕꓲ ꓐꓶ ꓟ ꓒꓳ-ꓡꓳ ꓕꓲ ꓣꓳ ꓠꓲ ꓐꓳ ꓔ ꓟ ꓔꓯ ꓜꓱꓽ ꓠꓬ ꓥ꓿ ꓡ ꓞꓳ ꓢꓰꓽ ꓒ ꓕꓲ ꓟ ꓠꓲ ꓐꓳ ꓔ ꓓꓴ ꓟ ꓔꓯ ꓪꓴ-ꓢ ꓕꓱ ꓡꓱ ꓜꓱꓽ ꓐ ꓡ ꓕꓯ ꓠꓴ ꓔꓯ ꓪꓴ-ꓢ ꓜꓱꓽ ꓟꓽ ꓐ ꓡ ꓟ ꓠꓲꓹ ꓟ ꓕꓽ ꓣꓳ꓿ ꓠꓲꓹ ꓟ ꓕꓽ ꓙꓬ ꓡꓯ꓾ ꓠꓲꓹ ꓪꓴꓽ ꓡꓯ꓿ ꓖꓳ ꓡꓱ ꓥ ꓟꓲ ꓪꓴ-ꓢ ꓣꓳ ꓔꓯ ꓜꓱꓽ ꓐ ꓡ ꓟ ꓠꓬ ꓙꓻ ꓣꓳ ꓠꓲꓹ ꓥ꓿ ꓙꓻ ꓣꓳ ꓠꓲꓹ ꓗꓪ ꓐꓰ ꓪꓴꓸ ꓔꓴ ꓢꓲ ꓠꓬꓲ ꓪꓴ-ꓢ ꓣꓳ ꓔꓯ ꓜꓱꓽ ꓐ ꓡ ꓟ ꓬꓲ ꓚꓱꓹ ꓧꓪ ꓥꓪ ꓖꓯ ꓖꓪꓽ ꓒ ꓟ ꓥꓪ ꓠꓬ ꓢꓲꓹ ꓒ ꓟ ꓢꓲꓹ ꓟ ꓥ ꓟ ꓥꓪ ꓠꓽ ꓥꓪ ꓒ ꓐꓬ ꓒ ꓬꓽ ꓚ ꓒ ꓡꓲꓽ ꓚ ꓒ ꓕꓯ ꓟꓵꓽ ꓗꓪ ꓠꓬ ꓬꓲ ꓚ ꓟꓽ ꓘꓶꓸ ꓟꓬ ꓬꓲ ꓚ ꓘꓶꓸ ꓟꓬ ꓠꓽ ꓢꓲ ꓜꓲꓼ ꓘꓶꓸ ꓢꓯꓼ ꓛꓳ ꓟꓽ ꓥ꓿ ꓞꓳꓽ ꓚ ꓣꓳ ꓧꓶꓽ ꓒ ꓧꓶꓽ ꓒ ꓔꓯ ꓛꓳ ꓛꓳ ꓡ ꓟ ꓬꓲ ꓠꓽ ꓢꓲ ꓗꓴ ꓟ ꓖꓳ ꓔꓯ ꓛꓳ ꓛꓳ ꓠꓲ ꓚꓵꓽ ꓟ ꓖꓳ ꓟ ꓙꓳ꓿ ꓖꓳ ꓡꓱ ꓟꓲ ꓡꓲ ꓢꓴ ꓔꓲ ꓥ꓿ ꓧꓶꓽ ꓟꓵꓽ ꓗꓪ ꓡꓳ ꓟꓲꓽ ꓟꓵꓽ ꓗꓪ ꓗꓸ ꓡ ꓟꓵꓽ ꓗꓪ ꓬꓴ-ꓕꓯ ꓟꓵꓽ ꓗꓪ ꓡꓲ ꓢꓴ ꓞꓳ ꓫꓵꓽ ꓞꓳ ꓙꓰ ꓗꓳ ꓡꓳ ꓗꓪ ꓐꓰ ꓪꓴ-ꓢ ꓜꓱꓽ ꓢꓲ ꓠꓬꓲ ꓶꓼ ꓓꓳ ꓫꓱꓹ ꓓꓳ ꓟꓽ ꓑꓲ ꓟ ꓗꓪ ꓑꓲ ꓠꓹ ꓟ ꓐꓱ ꓪꓴ-ꓢ ꓠꓬ ꓠꓴ ꓗꓪ ꓐꓰ ꓬꓲ ꓟꓲ ꓓꓳꓽ ꓓꓳ ꓡ ꓠꓹ ꓟ ꓙ ꓖꓶ ꓔ ꓟ ꓙꓳ꓿ ꓠꓴ ꓬꓲ ꓛꓲ ꓓꓴ ꓗꓪ ꓫꓱꓽ ꓢꓲ ꓠꓲ ꓬꓲ ꓟꓲ ꓓꓳꓽ ꓓꓳ ꓡ ꓗꓪ ꓛꓲ ꓢꓯꓼ ꓕꓵꓼ ꓓꓴ ꓥ꓿ ꓠꓴ ꓠꓲꓹ ꓟ ꓣꓳ ꓠꓬ ꓠꓲꓹ ꓟ ꓣꓳ ꓓꓴ ꓟ ꓔꓯ ꓠꓽ ꓦ ꓢꓲꓽ ꓢꓲ ꓠꓲ ꓟꓸ ꓟꓲ ꓟꓽ ꓢꓳ ꓪ ꓥꓳ ꓐꓯ ꓢꓳ ꓪ ꓠꓹ ꓟ ꓐꓱ ꓬꓲ ꓙꓵꓹ ꓣꓴ ꓡꓯ꓿ ꓬꓲ ꓙꓵꓹ ꓟꓽ ꓣꓴ ꓥꓳ ꓐꓯ ꓠꓽ ꓠꓲ ꓮ ꓕꓽ ꓡꓰ ꓟꓽ ꓪ ꓡ꓿ ꓠꓴ ꓙꓵꓻ ꓠꓬ ꓠꓴ ꓔꓯ ꓥꓳ ꓪꓴ ꓫꓵ꓿ ꓪꓴ-ꓢ ꓠꓬ ꓞꓳ ꓐꓳ ꓞꓳ ꓫꓸ ꓔꓯ ꓮꓽ ꓙꓵ ꓕꓲ ꓕꓲ ꓫꓵꓽ ꓖꓴ ꓔ ꓟ ꓫꓵꓽ ꓥ꓿ ꓙꓽ ꓜꓲꓼ ꓠꓲꓹ ꓥ꓿ ꓳ ꓟ ꓖꓶ ꓥ ꓓꓴ ꓥꓳ꓿ ꓠꓲꓹ ꓡꓶꓽ ꓖꓶ ꓥꓳ꓿ ꓪꓴꓸ ꓡꓰ ꓖꓶ ꓥꓪ ꓐꓯ ꓠꓲꓹ ꓫꓵˍ ꓟ ꓠꓬ ꓕꓲ ꓠꓬꓲ ꓠꓯꓸꓼ ꓗꓪ ꓠ ꓡꓰ ꓮ ꓠꓬ ꓙꓲ ꓙꓳˍ꓿ ꓠꓬꓲ ꓞꓲ ꓡꓰ ꓙꓲ ꓞꓳ ꓐꓳ ꓒ ꓮ ꓠꓬ ꓙꓲ ꓙꓳˍ꓿ ꓞꓳ ꓫꓸ ꓡꓰ ꓟꓲ ꓠꓯ ꓗꓪ ꓠꓬꓲ ꓞꓲ ꓡꓰ ꓙꓲ ꓟ ꓕꓱ ꓟ ꓠꓴ ꓕꓲ ꓜꓶꓻ ꓟ ꓗꓪ ꓕꓲ ꓠꓬꓲ ꓟ ꓗꓪ ꓮ ꓠꓬ ꓩꓴ ꓙꓳˍ ꓓꓴ ꓟ ꓔꓯ ꓠꓴ ꓮ ꓡꓲ ꓜꓱꓽˍ ꓐꓯ꓿ ꓳ ꓟ ꓔꓯ ꓓꓻ ꓪꓳ ꓫꓵ꓿ ꓕꓲ ꓐꓱ ꓟ ꓗꓷ ꓜꓱꓽ ꓗꓴ ꓥ ꓠꓬ ꓠꓲꓹ ꓗꓪ ꓟ ꓗꓪ ꓙꓳ ꓥ ꓟ ꓞꓳ ꓐꓳ ꓓꓽ ꓟ ꓒꓬꓱꓼ ꓬꓲ ꓖꓴ꓿ ꓕꓲ ꓐꓱ ꓟ ꓠꓽ ꓠꓲ ꓮꓽ ꓘꓶꓸ ꓢꓯꓼ ꓕꓵꓼ ꓢꓲ ꓠꓲ ꓦꓬꓼ ꓠꓬꓲ ꓗꓳꓸ ꓙꓲ ꓓꓰ ꓖꓼ ꓕꓱ ꓟ ꓖꓶ ꓙꓳˍ꓿ ꓮ ꓡꓲ ꓗꓪ ꓔꓬ ꓥ ꓟꓲ ꓠꓴ ꓔꓬ ꓔꓶꓸ ꓟ ꓗꓪ ꓠꓴ ꓖꓶ ꓢꓯꓼ ꓕꓵꓼ ꓢꓲ ꓪꓴ-ꓢ ꓐꓯ ꓘꓶꓽ ꓢꓳˍ ꓟ ꓚꓲ ꓛꓬ ꓔꓯ ꓙꓽ ꓖꓶˍ ꓟ ꓕꓱ ꓟ ꓠꓬ ꓟꓽ ꓛ ꓡꓰ꓿ ꓙꓽ ꓖꓶˍ ꓟ ꓠꓬ ꓮ ꓟꓶ ꓕꓲ ꓫꓵꓽ ꓙꓳˍ ꓢꓲ ꓬꓲ ꓕꓲ ꓜꓶꓻ ꓟ ꓠꓬ ꓖꓳ ꓡꓱ ꓠꓽ ꓖꓳ ꓡꓱ ꓢꓳ ꓖꓳ ꓡꓱ ꓠꓽ ꓖꓳ ꓡꓱ ꓢꓳ ꓢꓳ ꓡꓳꓹ ꓬꓲ ꓠꓬꓲ ꓟꓽ ꓙꓳ꓿ ꓓꓲ-ꓖꓱ ꓕꓲ ꓟ ꓪ ꓠꓬꓲꓽ ꓟ ꓪ ꓟꓴ ꓢꓴ꓾ ꓠꓬꓲꓽ ꓟ ꓪ ꓡꓲ ꓟ ꓪ ꓟꓴ ꓢꓴ꓾ ꓡꓲ ꓟ ꓙ ꓫꓵꓽ ꓟ ꓪ ꓟꓴ ꓢꓴ꓿ ꓮ ꓕꓽ ꓢꓲ ꓟꓲꓽ ꓬꓲ ꓓꓴ ꓬꓰ ꓐꓯ ꓪꓴ ꓫꓵ꓿ ꓕꓱ ꓟ ꓔꓯ ꓥꓪ ꓖꓶ ꓟ ꓪ꓿ ꓠꓴ ꓓꓰ ꓖꓱ ꓕꓲ ꓟ ꓪ ꓬꓰ ꓠꓬ ꓟꓲꓽ ꓬꓰ ꓢꓲ ꓢ ꓘꓳꓼ ꓡꓰ ꓘꓳ ꓛꓲ ꓟꓲꓽ ꓬꓰ ꓢꓲ ꓪꓴꓸ ꓕꓽ ꓢꓲ ꓠꓲ ꓟꓽ ꓡꓳꓼ ꓟꓽ ꓛꓲ ꓟ ꓡꓰ ꓘꓴꓻ ꓙꓳˍ ꓓꓴ ꓟ ꓮ ꓕꓽ ꓟ ꓕꓲ ꓪꓺꓼ ꓢꓷꓸ ꓠꓹ ꓔ ꓐꓯ ꓢꓷꓸ ꓬꓰ ꓢꓲ ꓓꓲ ꓖꓶ ꓟ ꓟꓶ ꓕꓲ ꓟ ꓠꓬꓲꓽ ꓘꓳꓼ ꓛꓲ ꓢꓳ ꓔ ꓢꓲ ꓠꓲ ꓕꓲ ꓪꓺꓼ ꓟꓯꓸ ꓢꓲ ꓔꓴ ꓟ ꓧꓪ ꓐꓯ ꓧꓪ ꓬꓰ ꓢꓲ ꓳ ꓡꓰ ꓗꓷ ꓕꓱ ꓟ ꓒ ꓢꓳ ꓓꓴ ꓟꓽ ꓕꓲ ꓖꓳ ꓟ ꓔꓯ ꓢꓳ ꓖꓳ ꓟ ꓒ ꓓꓳ ꓢꓳ ꓓꓽ ꓔꓴ ꓗꓪ ꓛꓲ ꓮꓸ ꓫꓵ ꓕꓲ ꓫꓵꓽ ꓡꓰ ꓟꓽ ꓬꓰ ꓠꓬ ꓓꓽ ꓔꓴ ꓥ ꓙꓳ ꓠꓹ ꓟ ꓠꓬꓲ ꓟ ꓫꓬꓹ ꓠꓬꓲ ꓪꓽ ꓐꓯ ꓕꓽ ꓕꓲ ꓟ ꓡꓰ ꓟꓽ ꓫꓬꓹ ꓠꓬꓲ ꓐꓱ ꓫꓵ ꓤ ꓠꓱ ꓕꓲ ꓣꓳ ꓟ ꓕꓲ ꓪꓽ ꓔ ꓙꓳ ꓬꓲ ꓠꓬ ꓮꓸ ꓔꓳꓸ ꓢꓰꓼ ꓟ ꓟꓴ ꓕꓲ ꓮꓸ ꓔꓳꓸ ꓪꓰ ꓪꓰ ꓟꓶ ꓢ ꓔꓳꓸ ꓢꓰꓼ ꓙ ꓙꓳ ꓡꓯ ꓟ ꓥ꓿ ꓳ ꓟ ꓔꓯ ꓮ ꓘꓶꓸ ꓗ ꓛꓲ ꓙ ꓜꓽ ꓜꓽ ꓪ ꓕꓶ ꓔꓯ ꓗꓹ ꓛꓲ ꓠꓲ ꓬꓲ ꓪꓴꓽ ꓡ ꓪꓴꓽ ꓡ ꓪꓴꓽ ꓡ ꓦꓬꓲ ꓢꓲ ꓗꓴ ꓗꓪ ꓢꓳ ꓓꓳ ꓡꓰ ꓗꓪ ꓛꓲ ꓳ ꓟ ꓔꓯ ꓠꓽ ꓕꓲ ꓟ ꓟꓶ ꓡ ꓠꓽ ꓬꓲ ꓔꓷꓹ ꓢꓲ ꓠꓲ ꓔꓷꓹ ꓜꓶꓽ ꓢꓲ ꓠꓲ ꓮꓸ ꓔꓳꓸ ꓢꓰꓼ ꓟ ꓔꓯ ꓖꓼ ꓛꓳꓽ ꓬꓲ ꓟꓵ ꓢꓲ ꓖꓼ ꓬꓲ ꓠꓬ ꓟꓽ ꓢꓰꓼ꓿ ꓗꓸ ꓠꓯꓸ ꓠꓬ ꓘꓳ ꓡꓰ ꓙꓳ ꓗꓪ ꓖꓰ ꓪꓴꓸ ꓫꓵꓽ ꓔꓯ ꓢꓲ ꓢꓳ꓾ ꓘꓳ ꓡꓰ ꓙꓳ ꓟ ꓢꓳ ꓧꓪ ꓡꓰ꓿ ꓮ ꓕꓽ ꓟꓯꓸ ꓢꓲ ꓟ ꓢꓳ꓾ ꓳ ꓟ ꓔꓯ ꓟꓳ ꓮꓸ ꓔꓳꓸ ꓢꓰꓼ ꓟ ꓔꓯ ꓢꓲ ꓢꓳ꓾ ꓳ ꓟ ꓓꓽ ꓔꓴ ꓟ ꓕꓲ ꓪꓽ ꓮꓸ ꓔꓳꓸ ꓢꓰꓼ ꓟ ꓔꓯ ꓢꓲ ꓢꓳ꓾ ꓓꓽ ꓔꓴ ꓟ ꓢꓳ ꓧꓪ ꓡꓰ ꓪ꓿ ꓢꓳ ꓪꓽ ꓬꓲ ꓢꓲ ꓟ ꓠꓽ ꓠꓲ ꓮ ꓡꓲ ꓓꓴ ꓥ ꓢꓷ ꓐꓯ ꓕꓽ ꓠꓴ ꓠꓬ ꓓꓽ ꓔꓴ ꓙꓳ ꓡꓰ ꓫꓬ ꓠꓲ ꓙꓳ ꓟ ꓪꓴꓽ ꓔꓯ ꓟꓸ ꓙ ꓡꓯ ꓐꓯ ꓙꓳ꓿ ꓙꓳ ꓟ ꓔꓯ ꓟꓸ ꓠꓹ ꓟ ꓗꓪ ꓕꓲ ꓪꓽ ꓖꓰ ꓢꓲ ꓠꓲ ꓠꓬꓲ ꓟꓲ ꓔꓯ ꓪ ꓠꓴ ꓔꓯ ꓟꓸ ꓟꓲ ꓟꓸ ꓖꓶ ꓪ ꓡꓰ ꓬꓲ ꓖꓶ ꓕꓱ ꓡꓰ ꓮꓸ ꓔꓳꓸ ꓢꓰꓼ ꓚꓱꓹ ꓟ ꓟꓸ ꓖꓶ ꓕꓽ ꓙꓳ ꓟ ꓕꓲ ꓠꓲ ꓠꓹ ꓙꓳ ꓙꓳ ꓟꓸ ꓒꓽꓳ꓿ ꓠꓴ ꓮꓸ ꓔꓳꓸ ꓠꓬꓲ ꓟꓽ ꓢꓰꓼ ꓠꓬꓲ ꓪ ꓐꓯ ꓕꓽ ꓕꓲ ꓟ ꓡꓰ ꓟꓽ ꓢꓰꓼ ꓠꓬꓲ ꓐꓯ ꓙꓳ ꓐꓯ ꓐꓴ ꓕꓱ ꓡꓱ ꓗꓷ ꓡꓰ ꓠꓹ ꓥ ꓐꓯ ꓫꓵ꓿ ꓳ ꓡꓰ ꓔꓲ ꓪꓴꓸ ꓡꓰ ꓢꓳ ꓓꓳꓽ ꓓꓴ ꓟ ꓖꓶ ꓟꓽ ꓥ ꓐꓯ ꓫꓵ꓿ ꓜꓱꓽ ꓖꓶ ꓜꓱꓽ ꓐꓯ ꓫꓵ꓿ ꓪꓴ-ꓢ ꓐꓯ ꓘꓶ ꓕꓱ ꓡꓱ ꓥꓳ꓿ ꓪꓴ-ꓢ ꓐꓯ ꓘꓶ ꓠꓬ ꓜꓱꓽ ꓠꓹ ꓟ ꓐꓱ ꓦ ꓜꓽ ꓓꓴ ꓥ꓿ ꓡꓯꓼ ꓫꓵ ꓜꓽ ꓡꓯꓼ ꓫꓵ ꓜꓱꓽ ꓟꓲꓽ ꓡꓯꓼ ꓫꓵ ꓬꓰ ꓡꓯꓼ ꓫꓵ ꓧꓪ ꓡꓯꓼ ꓫꓵ ꓔ ꓬꓲ ꓐꓶ ꓔ ꓖꓳ ꓟ ꓠꓬ ꓮꓽ ꓘꓶꓸ ꓙꓲ ꓓꓴ ꓟ ꓥ ꓪ꓿ ꓖꓳ ꓡꓱ ꓠꓬꓲ ꓮꓽ ꓙꓵ ꓢꓴ ꓔꓯ ꓢꓯꓼ ꓖꓶ ꓠꓲꓹ ꓫꓵ ꓟ ꓠꓬ ꓬꓲ ꓪꓴꓸ ꓕꓲ ꓕꓳ ꓠꓬ ꓕꓱ ꓟ ꓥꓳ ꓥ꓿ ꓪꓴ-ꓢ ꓢꓲ ꓡꓲ ꓟ ꓙꓵ ꓢꓴ ꓔꓯ ꓢꓲ ꓟꓶ ꓝꓲ